ꓔꓲ ꓒ ꓪ ꓔꓲ ꓩ-ꓣ-ꓢꓲ ꓡꓰ ꓪꓴ-ꓢ ꓓꓳ ꓫꓵ ꓓꓳ ꓗꓹ ꓛꓬ ꓟ ꓓꓳ ꓔꓯ ꓕꓲ ꓠꓲꓹ ꓕꓲ ꓪꓽ ꓢꓯꓸ ꓙ ꓟꓳ ꓙ ꓠꓹ ꓟ ꓐꓱ ꓶ ꓙꓲ-ꓢꓴ ꓢꓲ ꓤ ꓐꓴ ꓔꓯ ꓘꓴ ꓔ ꓡꓳ꓿ ꓙꓲˍ ꓟ ꓢꓲ ꓪꓰ ꓢꓲ ꓢꓴ ꓐꓱ ꓶ ꓪꓴ-ꓢ ꓔꓯ ꓫꓸ ꓟꓳ ꓐꓰ ꓔꓲ ꓒ ꓪ ꓔꓲ ꓩ-ꓣ-ꓢꓲ ꓡꓰ ꓖꓴ ꓪꓴꓸ ꓲ-ꓔ-ꓡꯤ ꓗꓪ ꓕꓱ ꓕꓲ ꓫꓵꓽ ꓠꓽ ꓬꓲˍ ꓟ ꓪꓴ-ꓔ-ꓢꓲ-ꓬꓴ ꓐꓰ ꓟꓶ-ꓔ-ꓓꓲ ꓪꓽ ꓘꓴ ꓦꓲ ꓢꓯꓸ ꓠꓳꓸ ꓢꓳ ꓜꓲꓼ ꓓꓴ ꓗꓪ ꓔꓯ-ꓡꓲ-ꓖ-ꓣꓷ ꓗꓪ ꓐꓰ ꓙꓲ-ꓢꓴ ꓢꓲ ꓤ ꓐꓴ ꓐꓰ ꓕꓲ ꓪꓽ ꓢꓯꓸ ꓙ ꓟꓳ ꓙ ꓠꓹ ꓟ ꓐꓱ ꓶ ꓕꓳ ꓶ ꓐꓰ ꓢꓯꓼ ꓗꓷ ꓔ ꓡꓳ꓿ ꓔꓲ ꓒ ꓪ ꓔꓲ ꓩ-ꓣ-ꓢꓲ ꓡꓰ ꓙꓲ-ꓢꓴ ꓢꓲ ꓤ ꓐꓴ ꓔꓯ ꓗꓹ ꓛꓲˍ ꓟ ꓓꓳ ꓔꓯ ꓕꓲ ꓠꓲꓹ ꓕꓲ ꓪꓽ ꓢꓯꓸ ꓙ ꓟꓳ ꓙ ꓠꓹ ꓟ ꓐꓱ ꓶ ꓮꓽ ꓙꓵ ꓔꓯ ꓘꓴˍ ꓟ ꓥꓳ꓿ ꓔꓲ ꓒ ꓪ ꓔꓲ ꓩ-ꓣ-ꓢꓲ ꓡꓰ ꓕꓱ ꓢꓳ ꓜꓲꓼ ꓓꓴ ꓗꓪ ꓜꓲ ꓡ ꓢꓴ ꓐꓴ ꓮꓽ ꓙꓵ ꓔꓯ ꓢꓲ ꓒ ꓬꓰ-ꓢꓴ ꓐꓰ ꓬꓲ ꓠꓬꓲ ꓤ ꓠꓲꓹ ꓟ ꓐꓰ ꓢꓲ ꓡꓲ ꓘꓪ ꓟ ꓠꓬ ꓮꓽ ꓙꓵ ꓔꓯ ꓬꓲ ꓠꓲꓹ ꓟ ꓐꓲ ꓐꓲ ꓜꓲ ꓜꓲ ꓠꓲꓹ ꓡꓱ ꓡꓱ ꓐꓰ ꓘꓳ ꓣꓴ ꓠꓹ ꓟ ꓙ ꓖꓴ ꓚꓱꓹ ꓟꓸ ꓖꓶˍ ꓟ ꓙ ꓖꓴ ꓦꓳ ꓟꓳꓸ ꓖꓶ ꓢꓴ ꓗꓷ ꓡꓰ ꓠꓹ ꓟ ꓐꓱ ꓶ ꓔꓲ ꓒ ꓪ ꓔꓲ ꓡꓰ ꓐꓰ ꓔ ꓡꓳ꓿ ꓔꓲ ꓒ ꓪ ꓔꓲ ꓡꓰ ꓡꓯꓼ ꓒꓯꓹ ꓛꓱꓽ ꓢꓲ ꓪꓴ-ꓢ ꓠꓯꓸꓼ ꓗꓪ ꓙꓲ-ꓢꓴ ꓢꓲ ꓤ ꓐꓴ ꓕꓲ ꓠꓲꓹ ꓕꓲ ꓪꓽ ꓜꓲꓼˍ ꓟ ꓲ-ꓘꓳ-ꓟꓷ-ꓠꓲ-ꓗꓷ ꓓꓯ-ꓬ-ꓡꓳ ꓗꓪ ꓐꓰ ꓖꓶˍ ꓟ ꓡꓲ ꓫꓴ ꓝꓮꓲ ꓙꓲ-ꓢꓴ ꓢꓲ ꓤ ꓐꓴ ꓮꓽ ꓙꓵ ꓕꓲ ꓠꓲꓹ ꓕꓲ ꓪꓽ ꓐꓰ ꓝꓴꓲ ꓣꓴ ꓠꓹ ꓟ ꓐꓱ ꓶ ꓪꓽ ꓘꓴ ꓖꓶˍ ꓡꓳ꓿ ꓣꓳ ꓮꓽ ꓙꓵ ꓪꓴ-ꓢ ꓓꓳ ꓫꓵ ꓓꓳ ꓗꓹ ꓛꓲˍ ꓟ ꓓꓳ ꓔꓯ ꓕꓲ ꓠꓲꓹ ꓕꓲ ꓪꓽ ꓢꓲ ꓙ ꓟꓳ ꓙ ꓠꓹ ꓟ ꓗꓪ ꓣꓳ ꓢꓷꓸ ꓔ ꓟ ꓢꓷꓸ ꓠꓲꓹ ꓔꓯ ꓕꓲ ꓣꓳ ꓐꓰ ꓕꓲ ꓣꓳ ꓙ ꓡꓯꓽ ꓘꓳ ꓠꓹ ꓟ ꓐꓱ ꓶ ꓦ ꓢꓰꓽ ꓪꓽ ꓠꓲꓹ ꓟ ꓘꓴꓽ ꓗꓪ ꓔꓬ ꓠꓹ ꓟ ꓠꓲꓹ ꓡꓶꓽ ꓙꓳˍ ꓟ ꓔꓯ ꓥ ꓟꓲ ꓐꓰ ꓔ ꓡꓳ꓿ ꓕꓱ ꓢꓴ ꓜꓲ ꓓꓴ ꓐꓱ ꓶ ꓙꓲˍ ꓟ ꓕꓲ ꓒꓳꓹ ꓗꓪ ꓐꓰ ꓗꓷ ꓡꓰ ꓠꓹ ꓟ ꓪꓴ-ꓢ ꓠꓯꓸꓼ ꓗꓪ ꓐꓰ ꓶꓼ ꓤ ꓫꓵꓸ ꓤ ꓪ ꓟꓶ ꓠꓹ ꓟ ꓐꓰ ꓔ ꓡꓳ꓿ An Italian Church ꓗꓪ ꓐꓰ The Union of Methodist and Waldensian Church ꓔꓯ 1975 ꓘꓳꓼ ꓕꓯ ꓲ-ꓔ-ꓡꓲ ꓗꓴꓷꓼ ꓗꓪ ꓪꓴꓸ ꓔꓴ ꓡ ꓟ ꓔꓯ ꓢꓷ ꓪ ꓡꓳ꓿ ꓕꓱ ꓗꓪ ꓐꓰ Waldensian Evangelical Church ꓐꓰ Evangelical Methodist Church ꓐꓰ ꓢꓲ ꓲ-ꓔ-ꓡꓲ ꓗꓴꓷꓼ ꓗꓪ ꓕꓲ ꓪꓺꓼ ꓒꓬꓱꓼ ꓡꓰ ꓟ ꓥꓳ꓿ ꓕꓲ ꓜꓴꓽ ꓗꓪ ꓞꓳ ꓤ ꓥꓪꓽ ꓟꓶ ꓣꓳ ꓛꓲ ꓔꓬ ꓟ ꓥꓳ꓿ ꓖꓳ ꓗꓪ ꓐꓰ ꓥꓪꓽ ꓔꓴ ꓠꓬ ꓟꓯ-ꓕꓳ-ꓓꓲ ꓥ ꓢꓲ ꓡꓲ ꓟꓶ ꓥꓪꓽ ꓔꓴ ꓠꓬ ꓪꓴ-ꓓꓯ-ꓢꓲ-ꓬꓴ ꓥ ꓡꓳ꓿ ꓞꓳ ꓤ ꓟꓬꓽ ꓠꓬꓲ ꓠꓬ ꓲ-ꓔ-ꓡꓲ ꓗꓪ ꓐꓰ ꓥ ꓢꓲ ꓕꓲ ꓐꓱ ꓠꓬ ꓮ-ꓙꓰ-ꓓꓲ-ꓠ ꓐꓰ ꓪꓴ-ꓣꓴ-ꓗꓷ ꓗꓴꓷꓼ ꓗꓪ ꓐꓰ ꓥ ꓡꓳ ꓐꓰ ꓢꓷ ꓪ ꓡꓳ꓿